ꓠꓬꓲꓸ ꓠꓬꓲ ꓵ ꓠꓹ ꓟ ꓫꓵꓽ ꓫꓬ ꓕꓳ ꓶ ꓝꓲꓸ ꓠꓬ ꓟ-ꓕꓲ ꓕꓳ ꓶ 12 ꓕꓱ 38 ꓝꓲꓸ ꓗꓪ ꓐꓰ 42 ꓝꓲꓸ ꓗꓪ ꓛꓲ꓿ ꓖꓳ ꓕꓯ ꓙꓵꓽ ꓗ ꓟꓸ ꓒ ꓐꓴ ꓐꓰ ꓒ-ꓡꓲ-ꓢꓷ ꓐꓴ ꓕꓲ ꓐꓱ ꓠꓬ ꓬꓲ ꓔꓯ ꓒꓳꓹ ꓖꓶ ꓢꓲ ꓟꓸ ꓒꓽꓳ꓾ ꓠꓴ ꓗꓪ ꓐꓰ ꓢꓷꓸ ꓡꓰ ꓓꓴ ꓕꓵꓼ ꓫꓵꓽ ꓥꓪ ꓠꓴꓽ ꓟꓴ ꓠꓲꓹ ꓫꓵˍ ꓡꓳ ꓐꓯˍ ꓡꓳ꓿ ꓬꓲ ꓡꓰ ꓬꓲ ꓪꓽ ꓔꓯ ꓒꓳꓹ ꓖꓶ ꓢꓲ ꓥꓶˍ ꓟ ꓐꓰ ꓦꓬꓼ ꓛꓳꓽ ꓧꓪ ꓟ ꓕꓲ ꓕꓲ ꓜꓶ ꓢꓴ ꓠꓬ ꓢꓷꓸ ꓡꓰ ꓓꓴ ꓧꓪ ꓡꓳ꓿ ꓖꓳ ꓡꓱ ꓥ ꓟꓲ ꓟꓷꓽ ꓠꓷꓹ ꓝꓸ ꓢꓴ ꓬꓳ-ꓠ ꓢꓷꓸ ꓡꓰ ꓓꓴ ꓟꓽ ꓥ ꓠꓬꓲ ꓮꓸ ꓫꓵ ꓢꓷꓸ ꓡꓰ ꓓꓴˍ ꓟꓲ ꓟꓽ ꓟꓳꓸ ꓖꓶ꓿ ꓬꓳ-ꓠ ꓠꓬ ꓥꓪꓸ ꓓꓽ ꓟ ꓦꓬꓼ ꓛꓲꓽ ꓗꓪ ꓢ ꓦꓬꓼ ꓢ ꓠꓬꓲ ꓔꓬ ꓗꓷ ꓟ ꓡꓰ ꓐꓰ ꓡ ꓞꓳ ꓮꓸ ꓐꓬ ꓟꓲ ꓟꓲ ꓠꓯ ꓠꓲꓹ ꓟ ꓗꓪ ꓢ ꓦꓬꓼ ꓢ ꓠꓬꓲ ꓔꓬ ꓥꓳ ꓐꓯ ꓟꓴ ꓘꓶꓽ ꓦꓬꓼ ꓠꓬꓲ ꓗꓪ ꓠꓲ-ꓠꓲ-ꓪꓰ ꓡ ꓞꓳ ꓔꓴ ꓡ ꓢꓲ ꓕꓲ ꓕꓲ ꓜꓶ ꓢꓴ ꓔꓯ ꓝꓴꓲ ꓐꓯ ꓞꓰꓽˍ ꓥꓳ꓿ ꓮ ꓡꓲꓳ ꓐꓯ ꓠꓬ ꓠꓲ-ꓠꓲ-ꓪꓰ ꓢꓴ ꓠꓽ ꓬꓳ-ꓠ ꓡꓰ ꓟꓸ ꓟꓲ ꓚ ꓖꓶˍ ꓕꓯ ꓓꓴꓽ ꓙꓽ ꓒꓳꓹ ꓬꓯꓼ ꓡ ꓡꓳ꓿ ꓠꓬꓲ ꓠꓹ ꓬꓳ-ꓠ ꓕꓯꓽ ꓢꓲ ꓪꓴꓽˍ ꓟ ꓕꓲ ꓣꓳ ꓕꓲ ꓗꓪ ꓔꓬ ꓡꓳ꓿ ꓐꓯ ꓟꓴ ꓘꓶꓽˍ ꓟ ꓦꓬꓼ ꓠꓬꓲ ꓗꓪ ꓖꓴꓽ ꓟꓶ ꓗꓪ ꓟ ꓪ ꓔꓲ ꓟ ꓔꓴ ꓡ ꓢꓲ ꓕꓲ ꓕꓲ ꓜꓶ ꓢꓴ ꓔꓯ ꓝꓴꓲ ꓐꓯ ꓞꓰꓽˍ ꓥꓳ꓿ ꓮ ꓡꓲꓳ ꓐꓯ ꓠꓬ ꓬꓲ ꓠꓽ ꓢꓳ-ꓡꓳ-ꓟꓳ ꓤ ꓜꓲꓽ ꓠꓲꓹ ꓙꓳˍ ꓟ ꓐꓯ ꓘꓶꓽ ꓔꓯ ꓠ ꓠꓹ ꓠꓹ ꓟ ꓟꓲ ꓠꓯ ꓑꓶꓸ ꓗꓪ ꓐꓰ ꓡ ꓗꓷꓳ꓿ ꓠꓬꓲ ꓠꓹ ꓢꓳ-ꓡꓳ-ꓟꓳ ꓕꓯꓽ ꓢꓲ ꓪꓴꓽˍ ꓟ ꓕꓲ ꓣꓳ ꓕꓲ ꓗꓪ ꓔꓬ ꓡꓳ꓿ ꓮ ꓟꓶ ꓬꓲ ꓗꓷ ꓟ ꓠꓬ ꓪꓴ-ꓢ ꓬꓲ ꓫꓵꓽ ꓫꓬ ꓕꓳ ꓗꓪ ꓐꓰ ꓥ ꓡꓳ꓿